ꓮꓽ ꓙꓵ ꓢꓴ ꓧꓪ ꓧꓪ ꓠꓬꓲꓸ ꓠꓬꓲ ꓟ ꓓꓳꓽ ꓔꓯ ꓮ ꓣꓳ ꓬꓰ ꓡꓲ ꓢꓴ ꓗꓪ ꓐꓰ ꓐꓯ ꓐꓶ ꓩꓴ ꓡ ꓥꓳ꓿ ꓓꓳꓽ ꓫꓵꓽ ꓕꓲ ꓠꓬ 16 ꓠꓬꓲ ꓗꓪ ꓛꓲ ꓟꓶ ꓡꓰ ꓔꓬ ꓟ ꓤ ꓠꓱ ꓤ ꓫꓵꓻ ꓟꓳ ꓔꓯ ꓧꓪ ꓟꓶ ꓟ ꓓꓳ꓿ ꓓꓳꓽ ꓫꓵꓽ ꓠꓬꓲ ꓠꓬ ꓟꓲ ꓢ ꓡꓳ ꓒꓱ ꓗꓪ ꓟꓯꓼ ꓘꓰ ꓑꓬ ꓡ ꓢꓴ ꓠꓬꓲ ꓔꓴ ꓣꓳ ꓟꓽ ꓞꓲ ꓞꓳ ꓘꓹ ꓗꓪ ꓡ ꓙꓰ ꓟ ꓓꓳ꓿ ꓓꓳꓽ ꓫꓵꓽ ꓢ ꓠꓬ ꓕ ꓟꓶ ꓗꓴꓷꓼ ꓗꓪ ꓛꓳ ꓔ ꓔ ꓟ ꓢ ꓢꓯꓼ ꓙꓳ ꓟ ꓟꓴ ꓓꓴ ꓕꓲ ꓟꓶ ꓘꓶ ꓡꓱ ꓙꓲ ꓡ ꓔꓬ ꓟ ꓓꓳ꓿ ꓓꓳꓽ ꓫꓵꓽ ꓐꓴ ꓔꓯ ꓐꓯ ꓐꓶ ꓩꓴ ꓡ ꓥꓳ꓿ 16 ꓠꓬꓲ ꓗꓪ ꓛꓲ ꓟꓶ ꓡꓰ ꓔꓬ ꓟ ꓤ ꓠꓱ ꓤ ꓫꓵꓻ ꓟꓳ ꓔꓯ ꓧꓪ ꓟꓶ ꓟ ꓓꓳ꓿ ꓪꓯꓸ ꓟꓴ ꓡꓳ ꓒꓱ ꓗꓪ ꓫꓵꓻ ꓘꓳ ꓛꓲ ꓡꓴ ꓟ ꓤ ꓠꓱ ꓤ ꓫꓵꓻ ꓟꓳ ꓔꓯ ꓡꓳ ꓬꓲ ꓟ 2024 ꓘꓳ 4 ꓦ ꓟ 22 ꓠꓬꓲ ꓕꓯ ꓬꓲꓻ ꓙ ꓢꓴ ꓜꓴ ꓐꓴ ꓡꓰ ꓫꓵꓻ ꓟꓳ ꓔꓯ ꓣꓳ ꓪ ꓡꓰ ꓢꓲ ꓖꓳ ꓗꓪ ꓫꓵꓻ ꓡꓲ ꓟ ꓤ ꓠꓱ ꓤ ꓠꓬ ꓪꓯꓸ ꓟꓴ ꓡꓳ ꓒꓱ ꓗꓪ ꓔꓬ ꓟ ꓫꓵꓻ ꓘꓳ ꓛꓲ ꓡꓴ ꓟ ꓢꓷꓸ ꓠꓯꓼ ꓥ ꓡꓳ ꓐꓰ ꓢꓷ ꓪ ꓡꓳ꓿ ꓫꓵꓻ ꓡꓲ ꓟ ꓤ ꓠꓱ ꓤ ꓐꓴ ꓦꓲ ꓠꓬ ꓪꓯꓸ ꓟꓴ ꓡꓳ ꓒꓱ ꓬꓲ ꓬꓰ ꓪꓴ ꓔꓲ ꓣꓱꓽ ꓡꓴ ꓐꓱ ꓑ ꓕꓲ ꓗꓪ ꓥ ꓢꓲ ꓞꓳ ꓟꓳ ꓐꓴ ꓟꓬꓱꓽ ꓬꓲ ꓔꓶ ꓗꓪ ꓙꓬ ꓕꓯ ꓕꓱ ꓡꓱ ꓗꓷ ꓡꓰ ꓟ ꓥ ꓡꓳ ꓐꓰ ꓢꓷ ꓪ ꓡꓳ꓿ ꓤ ꓠꓱ ꓤ ꓖꓳ ꓕꓲ ꓣꓳ ꓠꓬ 2024 ꓘꓳ 4 ꓦ ꓟ 7 ꓠꓬꓲ ꓕꓯ ꓦꓲ ꓘꓳ ꓗꓪ ꓐꓰ ꓡꓳ ꓗꓪ ꓠꓹ ꓟ ꓙꓲ ꓡꓲ ꓟ ꓥ ꓢꓲ 16 ꓠꓬꓲ ꓛꓲ ꓕꓯ ꓢꓲ ꓫꓵꓻ ꓡꓲ ꓟ ꓫꓵꓻ ꓟꓳ ꓔꓯ ꓟꓳ ꓗꓷ ꓟ ꓥ ꓡꓳ ꓐꓰ ꓢꓷ ꓪ ꓡꓳ꓿ ꓕꓱ ꓟ ꓡꓰ ꓐꓰ ꓟꓽ ꓞꓲ ꓬꓲ ꓬꓰ ꓪꓴ ꓔꓲ ꓣꓱꓽ ꓡꓴ ꓐꓱ ꓗꓪ ꓡꓳ ꓬꓲ ꓟ ꓕꓲ ꓙꓵꓹ ꓕꓯ ꓤ ꓠꓱ ꓤ ꓢ ꓣꓳ ꓥ ꓟꓲ ꓬꓲꓻ ꓙꓬ ꓔꓲ ꓫꓵꓽ ꓢꓷ ꓫꓵꓻ ꓡꓲ ꓟ ꓥ ꓡꓳ ꓐꓰ ꓬꓲꓻ ꓙ ꓢꓴ ꓜꓲ ꓪꓴ ꓡꓰ ꓐꓯ ꓡꓳ ꓐꓰ ꓢꓷ ꓪ ꓡꓳ꓿ ꓟꓯꓸ ꓢ ꓡꓳ ꓒꓱ ꓗꓪ ꓐꓰ ꓟꓯꓼ ꓘꓰ ꓑꓬ ꓡ ꓢꓴ ꓠꓬꓲ ꓔꓴ ꓣꓳ ꓟꓽ ꓞꓲ ꓞꓳ ꓘꓹ ꓗꓪ ꓡ ꓙꓰ ꓟ ꓓꓳ꓿ ꓗꓷ ꓬꓲ ꓗꓴꓷꓼ ꓫꓴ ꓟꓬ ꓪꓴ ꓔꓲ ꓡꓳ ꓒꓱ ꓗꓪ ꓟꓯꓼ ꓢꓲ ꓡꓲ ꓧꓳ ꓡ ꓟ ꓑꓶꓸ ꓓꓴ ꓟꓯꓸ ꓢ ꓡꓳ ꓒꓱ ꓗꓪ ꓟꓯꓼ ꓘꓰ ꓑꓬ ꓡ ꓢꓴ ꓠꓬꓲ ꓔꓴ ꓣꓳ ꓟꓽ ꓞꓲ ꓞꓳ ꓘꓹ ꓗꓪ ꓡ ꓙꓰ ꓐꓰ ꓟꓯꓼ ꓘꓰ ꓑꓬ ꓢꓴ ꓐꓴ ꓔꓯ ꓬꓲꓻ ꓙ ꓢꓴ ꓕꓲ ꓣꓳ ꓡꓰ ꓐꓯ ꓡꓳ ꓐꓰ ꓢꓷ ꓪ ꓡꓳ꓿ ꓟꓯꓼ ꓘꓰ ꓑꓬ ꓡ ꓢꓴ ꓐꓴ ꓔꓯ ꓬꓲꓻ ꓙ ꓢꓴ ꓕꓲ ꓣꓳ ꓡꓰ ꓐꓯ ꓟ ꓠꓬ ꓕꓲ ꓐꓱ ꓠꓬ ꓮ ꓟꓲ ꓠꓯꓼ ꓠꓯꓼ ꓕꓯ ꓡꓰ ꓡ ꓙꓰ ꓢꓲ ꓔꓯ ꓕꓲ ꓐꓱ ꓠꓬ ꓠꓬꓲꓸ ꓠꓬꓲ ꓟꓶ ꓘꓶ ꓕꓯ ꓞꓳ ꓘꓹ ꓗꓪ ꓡ ꓙꓰ ꓐꓰ ꓐꓯ ꓡꓳ ꓐꓰ ꓢꓷ ꓪ ꓡꓳ꓿ ꓖꓳ ꓟ ꓡꓰ ꓐꓰ ꓟꓽ ꓞꓲ ꓢꓷꓸ ꓛꓬ ꓗꓪ ꓮ ꓟꓶ ꓟꓯꓼ ꓘꓰ ꓑꓬ ꓡ ꓢꓴ 700 ꓣꓳ ꓐꓰ ꓠꓴ ꓛꓬ ꓗꓪ 1800 ꓣꓳ ꓟꓽ ꓞꓲ ꓔꓬ ꓢꓲ ꓬꓲ ꓪꓽ ꓐꓴ ꓔꓯ ꓕꓯ ꓟꓯꓼ ꓐꓴ ꓡꓰ ꓦ ꓖꓶ ꓩꓴ ꓡ ꓟ ꓥ ꓡꓳ ꓐꓰ ꓢꓷ ꓪ ꓡꓳ꓿ ꓖꓳ ꓟ ꓡꓰ ꓐꓰ ꓟꓽ ꓞꓲ ꓐꓽ ꓗꓹ ꓢꓷꓸ ꓙ ꓟꓳ ꓙ ꓓꓳ ꓗꓪ ꓥ ꓟꓲ ꓟꓬ ꓪꓴ ꓓꓲ ꓡꓳ ꓒꓱ ꓗꓪ ꓟꓯꓼ ꓢꓲ ꓡꓲ ꓧꓳ ꓡ ꓟ ꓑꓶꓸ ꓓꓴ ꓕꓯ ꓗꓴꓷꓼ ꓗꓪ ꓟꓯꓼ ꓘꓰ ꓑꓬ ꓡ ꓢꓴ ꓐꓴ ꓔꓯ ꓞꓳ ꓘꓹ ꓗꓪ ꓧꓳꓽ ꓩꓴ ꓗꓷ ꓟ ꓥ ꓡꓳ ꓐꓰ ꓐꓳ ꓔ ꓡꓳ ꓐꓰ ꓐꓯ ꓡꓳ ꓐꓰ ꓢꓷ ꓪ ꓡꓳ꓿ ꓕꓯ ꓪꓽ ꓗꓴꓷꓼ ꓗꓪ ꓛꓳ ꓔ ꓔ ꓟ ꓢ ꓢꓰꓼ ꓙꓳ ꓟ ꓟꓴ ꓙꓳ ꓕꓲ ꓟꓶ ꓘꓶ ꓡꓱ ꓙꓲ ꓔꓬ ꓟ ꓓꓳ꓿ ꓕꓯ ꓪꓽ ꓗꓴꓷꓼ ꓗꓪ ꓛꓳ ꓔ ꓔ ꓟ ꓢ ꓢꓰꓼ ꓪ ꓙꓳ ꓟ ꓟꓴ ꓙꓳ ꓕꓲ ꓟꓶ ꓘꓶ ꓡꓱ ꓙꓲ ꓡ ꓢꓲ 2024 ꓘꓳ 4 ꓦ ꓟ 23 ꓠꓬꓲ ꓗꓪ ꓛꓲ ꓮ ꓔꓲ ꓔꓲ ꓙꓲ ꓔꓬ ꓡꓳ ꓐꓰ ꓟꓴ ꓘꓳ ꓙꓱ ꓔꓯ ꓟꓳ ꓢꓷꓸ ꓠꓲꓹ ꓙꓳ ꓢꓴ ꓐꓴ ꓡꓰ ꓐꓯ ꓡꓳ ꓐꓰ ꓢꓷ ꓪ ꓡꓳ꓿ ꓙꓱ ꓡꓱ ꓟꓴ ꓙꓳ ꓙꓲ ꓡ ꓥ ꓟꓲ ꓫꓵꓻ ꓡꓰ ꓢꓴ ꓐꓰ ꓠꓻ ꓓꓳ ꓡꓰ ꓢꓴ ꓟꓽ ꓔꓬ ꓢꓰꓼ ꓐꓰ ꓙꓲ ꓪꓽ ꓙꓳ ꓢꓴ ꓐꓴ ꓡꓰ ꓓꓳ ꓕꓲ ꓟ ꓗꓪ ꓐꓳ ꓔ ꓡꓳ ꓐꓰ ꓢꓷ ꓪ ꓡꓳ꓿ ꓢꓰꓼ ꓪꓽ ꓛꓳ ꓛꓲ ꓙꓳ ꓟ ꓟꓴ ꓙꓳ ꓠꓬ ꓠꓯꓼ ꓠꓯꓼ ꓠꓬꓲ ꓙꓲ ꓛꓲ ꓕꓯ ꓙꓲ ꓡ ꓢꓲ ꓖꓳ ꓗꓪ ꓚꓳ ꓛꓳ ꓔ ꓔ ꓟ ꓢ ꓙꓳ ꓟ ꓟꓴ ꓙꓳ ꓙꓲ ꓡ ꓟ ꓥ ꓡꓳ ꓐꓰ ꓙꓲ ꓪꓽ ꓙꓳ ꓢꓴ ꓐꓴ ꓡꓰ ꓐꓯ ꓡꓳ ꓐꓰ ꓢꓷ ꓪ ꓡꓳ꓿ ꓡꓳꓹ ꓟ 2024 ꓘꓳ 4 ꓦ ꓟ 3 ꓠꓬꓲ ꓕꓯ ꓥ ꓟꓲ ꓧꓪ ꓬꓲ ꓬꓰ ꓗꓴꓷꓼ ꓗꓪ ꓫꓵꓻ ꓔ ꓔ ꓟ ꓡꓲ ꓙꓳ ꓟ ꓟꓴ ꓙꓳ ꓙꓲ ꓡ ꓢꓲ ꓦꓲ ꓮ ꓟꓬꓹ ꓦꓲ ꓐꓬ ꓡꓰ ꓟ ꓥ ꓡꓳ ꓐꓰ ꓢꓷ ꓪ ꓡꓳ꓿ ꓠꓽ ꓡꓳ ꓘꓳ ꓢꓴ ꓐꓴ ꓮꓽ ꓙꓵ ꓡꓰ ꓮꓽ ꓙꓵ ꓫꓬ ꓟꓳ ꓪ꓿ ꓮꓽ ꓙꓵ ꓢꓴ ꓧꓪ ꓧꓪ꓿ ꓥꓪ ꓠꓬ ꓚꓬꓴ ꓢꓲ ꓓꓽ ꓠꓽ ꓣꓳ ꓟ ꓥ ꓡꓳ꓿